ꓮꓽ ꓙꓵ ꓢꓴ ꓔꓯ ꓧꓪꓸ ꓧꓪ꓿ ꓠꓲꓹ ꓟꓲ ꓫꓵꓽ ꓦ ꓢ ꓠꓬꓲ ꓟ ꓕꓱ ꓟ ꓠꓯꓸꓼ ꓗꓪ ꓡꓯꓼ ꓫꓵ ꓛꓳꓽ ꓒꓯꓹ ꓐꓴ ꓔꓯ ꓢꓷꓸ ꓞꓲ ꓓꓴ ꓐꓯ ꓘꓶꓽ ꓕꓱ ꓡꓰ ꓐꓯ ꓒꓬꓱ ꓩꓴ ꓡ ꓥꓳ ꓥ꓿ ꓢꓷꓸ ꓞꓲ ꓓꓴ ꓠꓬ ꓣꓳ ꓜꓴꓻ ꓜꓲꓼ ꓡꓯꓽ ꓘꓳˍ ꓟ ꓪꓽ ꓘꓴ ꓦꓲ ꓗꓪ ꓜꓲꓼ ꓡꓯꓽ ꓘꓳˍ ꓟ ꓔꓯ ꓟꓳꓸ ꓕꓱ ꓡꓰ ꓕꓲ ꓘꓶꓽ ꓤ ꓐꓯ ꓩꓴ ꓡ ꓥꓳ꓿ ꓖꓳ ꓕꓲ ꓠꓬꓲ ꓖꓶ ꓕꓲ ꓧꓪꓸ ꓠꓬꓲ ꓐꓯ ꓖꓶ ꓩꓴ ꓫꓵꓽ ꓦ ꓥꓪꓽ ꓠꓬꓲ ꓢꓲ ꓒꓽ ꓦꓬꓼ ꓠꓬꓲ ꓕꓱ ꓕꓲ ꓠꓬꓲ ꓗꓪ ꓠꓬ ꓥꓪ ꓠꓴꓽ ꓐꓳ-ꓠꓲ-ꓬꓳ ꓗꓪ ꓜꓲꓼˍ ꓟ ꓡꓲ ꓢꓴ ꓪꓽ ꓘꓴ ꓦꓲ ꓕꓱ ꓟ ꓗꓪ ꓠꓬ ꓮꓽ ꓙꓵ ꓢꓴ ꓕꓱ ꓡꓰ ꓜꓲꓼˍ ꓥꓳ꓿ ꓖꓳ ꓡꓱ ꓥ ꓟꓲ ꓢꓲ ꓒꓽ ꓟ ꓤ ꓐꓴ ꓥ ꓟꓲ ꓐꓯ ꓔ ꓟ ꓙꓳˍ ꓮꓽ ꓔꓳ ꓔꓳ ꓣꓳ ꓜꓲꓼ ꓣꓳ ꓟꓴ ꓠꓬꓲ ꓟꓽ ꓬꓰ ꓥ꓿ ꓫꓵꓽ ꓦ ꓥꓪꓽ ꓠꓬꓲ ꓗꓪ ꓜꓲꓼˍ ꓕꓯ ꓠꓬ ꓕꓲ ꓠꓬꓲ ꓫꓵꓽ ꓥꓳ ꓗꓹ ꓘꓶꓽ ꓗꓪ ꓓꓵꓽ ꓡ ꓥꓳ ꓐꓯ ꓠꓬ ꓞꓻ ꓢꓯꓼ ꓚꓬꓹ ꓓꓴ ꓕꓲ ꓟ ꓚꓬꓹ ꓖꓳ ꓓꓱ ꓛꓳ ꓞꓹ ꓢꓴ ꓙꓳˍ ꓥꓳ ꓐꓯ ꓠꓬ ꓮ ꓟꓲ ꓙꓬ ꓕꓱ ꓐꓯ ꓕꓲ ꓛꓵꓽ ꓟ ꓥꓳ꓿ ꓚꓲ ꓛꓬ ꓔꓬ ꓟꓽ ꓢ ꓟꓽ ꓢꓷꓸˍ ꓥꓳ ꓐꓯ ꓠꓬ ꓬꓲ ꓪꓴꓸ ꓕꓯ ꓡꓰ ꓟꓽ ꓡ ꓧꓶ ꓙꓲˍ ꓥꓳ꓿ ꓮꓸ ꓫꓵ ꓑꓶꓸ ꓓꓴ ꓐꓯ ꓕꓱ ꓟ ꓣꓳ ꓐꓱ ꓶ ꓡꓰ ꓟꓽ ꓥ꓾ ꓜꓴꓻ ꓮꓽ ꓙꓵ ꓐꓱ ꓶ ꓥꓳ꓿ ꓢꓲ ꓒꓽ ꓟ ꓤ ꓐꓴ ꓥ ꓟꓲ ꓕꓱ ꓡꓱ ꓐꓯ ꓔ ꓠꓬꓲ ꓣꓳ ꓕꓱ ꓡꓱ ꓮꓸ ꓫꓵ ꓘꓶꓻ ꓡꓶꓽ ꓓꓴ ꓟꓽ ꓙꓳ ꓠꓹ ꓟ ꓬꓲ ꓡꓰ ꓬꓲ ꓒꓲꓼ ꓔꓯ ꓕꓱ ꓡꓱ ꓛꓳˍ ꓥꓳ ꓥ꓿ ꓠꓬꓲ ꓘꓶꓻ ꓕꓲ ꓘꓶꓻ ꓠꓽ ꓠꓬꓲ ꓡꓯꓼ ꓒꓯꓹ ꓞꓲꓽ ꓓꓴ ꓬꓲꓻ ꓙꓬ ꓗꓪ ꓐꓰ ꓞꓲꓽ ꓢ ꓑꓬ ꓗꓪ ꓐꓰ ꓞꓲꓽˍ ꓟ ꓧꓶ ꓙꓳˍ ꓥꓳ꓿ ꓖꓳ ꓡꓱ ꓥ ꓟꓲ ꓖꓳ ꓟ ꓟꓽ ꓙꓳ ꓐꓯ ꓧꓶ ꓮꓽ-ꓗꓳ-ꓦꓳ ꓥ ꓕꓱ ꓡꓱ ꓕꓲ ꓟ ꓠꓬꓲ ꓢꓲ ꓠꓬꓲ ꓡꓯꓼ ꓒꓯꓹ ꓗꓪ ꓮ ꓔꓯ ꓕꓱ ꓡꓱ ꓟꓲ ꓢꓲ ꓗꓷ ꓠꓬ ꓮꓽ ꓙ ꓕꓱ ꓡꓱ ꓞꓲ ꓧꓶ ꓞꓲ ꓐꓲ ꓓ ꓕꓲ ꓥ ꓕꓯ ꓠꓬ ꓮꓽ ꓙ ꓟꓬꓼ ꓟꓶꓽ ꓬꓰˍ ꓥꓳ꓿ ꓕꓱ ꓟ ꓟꓽ ꓬꓰ ꓟꓽ ꓓ ꓐꓯ ꓠꓬꓲ ꓕꓱ ꓟ ꓟꓲ ꓬꓰˍ ꓥꓳ꓿ ꓟꓷꓽ ꓠꓷꓹ ꓑꓲꓸ ꓓꓴ ꓟꓽ ꓙꓳˍ ꓥꓳ ꓐꓯ ꓧꓶ ꓥ ꓠꓴꓽ ꓮꓽ ꓔꓯ ꓧꓪ ꓔ ꓢꓲ ꓠꓬꓲ ꓟꓽ ꓙꓳ ꓢꓴ ꓐꓱ ꓶ ꓥ ꓟꓲ ꓖꓳ ꓡꓱ ꓮ ꓡꓲ ꓥ ꓟꓲ ꓟꓷꓽ ꓠꓷꓹ ꓟꓽ ꓑꓲꓸ ꓠꓬ ꓕꓽ ꓬꓰ ꓕꓱ ꓡꓱ ꓐꓯˍ꓿ ꓞꓻ ꓚꓬꓹ ꓓꓴ ꓚꓬꓹ ꓓꓴ ꓡꓯꓼ ꓒꓯꓹ ꓞꓲꓽ ꓓꓴ ꓟꓷꓽ ꓠꓷꓹ ꓑꓲꓸ ꓓꓴ ꓠꓬ ꓡꓯꓼ ꓫꓵ ꓕꓱ ꓡꓱ ꓜꓲꓼ ꓓꓴ ꓗꓪ ꓕꓱ ꓡꓱ ꓜꓲꓼ ꓡꓯꓽ ꓘꓳˍ ꓥꓳ ꓥ꓿ ꓮ ꓟꓶ ꓠꓬꓲ ꓔ ꓖꓴ ꓔꓯ ꓟꓳꓸ ꓕꓲ ꓘꓶꓽ ꓐꓯˍ ꓟ ꓠꓽ ꓠꓲ ꓒ ꓕꓲ ꓒ ꓕꓲ ꓠꓬ ꓕꓽ ꓠꓬꓲ ꓔ ꓕꓱ ꓡꓱ ꓐꓯˍ꓿ ꓖꓳ ꓡꓱ ꓟꓲ ꓮ ꓟꓶ ꓢꓲ ꓒꓽ ꓟ ꓤ ꓐꓴ ꓕꓲ ꓫꓵꓽ ꓐꓯˍ ꓟ ꓠꓽ ꓠꓲ ꓠꓴ ꓪꓽ ꓕꓲ ꓦꓲ ꓢꓴ ꓥꓳ ꓐꓯ ꓠꓬ ꓠꓬꓲ ꓔ ꓟ ꓮꓸ ꓫꓵ ꓟꓽ ꓘꓳ ꓦꓲ ꓘꓴ ꓗꓪ ꓖꓶ ꓔꓽ ꓧꓳꓽ ꓔꓬ ꓥꓳ ꓥ꓿ ꓖꓳ ꓡꓱ ꓟꓲ ꓠꓴ ꓕꓲ ꓖ ꓥꓪ ꓕꓲ ꓖ ꓗꓪ ꓚꓳꓸ ꓡ ꓠꓬ ꓠꓴ ꓮ ꓡꓲ ꓗꓹ ꓥꓪ ꓮ ꓡꓲ ꓗꓹ ꓟꓽ ꓢꓷꓸ ꓠꓬꓲ ꓬꓲ ꓪꓽ ꓐꓯ ꓠꓬ ꓕꓲ ꓐꓳ ꓥ꓿ ꓖꓳ ꓡꓱ ꓗꓷ ꓞꓹ ꓢꓲ ꓠꓬꓲ ꓔ ꓓꓴ ꓬꓰ ꓕꓱ ꓡꓱ ꓐꓯˍ꓿ ꓖꓳ ꓡꓱ ꓠꓬꓲ ꓐꓳ-ꓠꓲ-ꓬꓳ ꓗꓪ ꓟ ꓘꓴ ꓜꓲ ꓞꓳ ꓗꓪ ꓣꓱꓽ ꓙ ꓢꓴ ꓟꓲꓽ ꓙꓲ ꓟꓲ ꓡꓳꓸ ꓐꓴ ꓠꓬ ꓘꓶꓸ ꓢꓯꓼ ꓕꓵꓼ ꓢꓲ ꓠꓬꓲ ꓠꓬꓲ ꓔ ꓖꓴ ꓗꓪ ꓕꓳ ꓶ ꓒꓬꓽ ꓕꓲ ꓟ ꓕꓲ ꓟ ꓠꓷꓼ ꓗꓷ ꓔ ꓪꓳ ꓫꓵꓽ꓿ ꓠꓷꓼ ꓔ ꓟ ꓗꓪ ꓠꓬ ꓕꓽ ꓠꓬꓲ ꓔ꓾ ꓟꓽ ꓠꓷꓼ ꓔ ꓗꓪ ꓠꓬ ꓠꓬꓲ ꓔ ꓓꓻ ꓥ ꓐꓯ ꓢꓲ ꓕꓱ ꓟ ꓠꓬ ꓜꓽ ꓜꓽ ꓖꓴ ꓮꓸ ꓫꓸ ꓫꓵ ꓬꓲ ꓪꓽ ꓮꓽ ꓟꓬꓹ ꓖ ꓗꓪ ꓬꓲ ꓡꓲꓽ ꓕꓱ ꓕꓲ ꓟ ꓟ ꓛꓳ ꓔꓬ ꓣꓳ ꓥ ꓟꓲ ꓖꓳ ꓡꓱ ꓛꓳ ꓢꓲ ꓠꓬꓲ ꓮ ꓔꓯ ꓟꓽ ꓠꓷꓼ ꓡꓯꓽ ꓘꓳ꓾ ꓡꓯꓼ ꓒꓯꓹ ꓕꓽ ꓠꓷꓼ ꓡꓯꓽ ꓘꓳ꓾ ꓡꓯꓼ ꓒꓯꓹ ꓧꓪ ꓟ ꓧꓶ ꓮ ꓟꓶ ꓠꓬ ꓣꓳ ꓕꓯ ꓟꓵꓽ ꓗꓪ ꓬꓰ ꓟ ꓠꓬ ꓕꓱ ꓡꓱ ꓬꓰ ꓥꓳ ꓥ꓿ ꓗꓷ ꓣꓳ ꓦ ꓡꓱ ꓢꓴ ꓐꓴ ꓗꓷ ꓮ ꓡꓲ ꓟꓽ ꓬꓰ ꓬꓲ ꓪꓴꓸ ꓕꓱ ꓕꓲ ꓝꓲꓸ ꓐꓱ ꓠꓬ ꓕꓱ ꓡꓱ ꓬꓰ ꓢꓲ ꓠꓬꓲ ꓡꓯꓼ ꓒꓯꓹ ꓜꓲꓽ ꓜꓲ ꓑꓰ ꓑꓰ ꓧꓪ ꓟ ꓠꓬ ꓕꓽ ꓬꓰ ꓕꓱ ꓡꓱ ꓐꓯˍ꓿ ꓖꓳ ꓡꓱ ꓐꓯ ꓓꓻ ꓥꓳ ꓐꓯ ꓢꓲ ꓥ ꓠꓴ ꓕꓱ ꓕꓲ ꓝꓲꓸ ꓗꓪ ꓥ ꓟꓲ ꓤ ꓟꓳ ꓔꓬ ꓥ ꓟꓲ ꓔꓯ ꓢꓲ ꓠꓬ ꓟꓳ ꓗꓹ ꓘꓶꓽ ꓒꓴ ꓡ ꓥꓳ꓿ ꓕꓱ ꓕꓽ ꓐꓱ ꓠꓬ ꓣꓳ ꓤ ꓟꓳˍ ꓟ ꓕꓱ ꓡꓱ ꓬꓰ ꓡꓯ ꓐꓯ ꓓꓳ ꓟ ꓚꓲ ꓛꓬ ꓔꓬ ꓟ ꓢ ꓫꓵꓽ ꓮꓸ ꓫꓵ ꓕꓲ ꓟ ꓟ ꓙꓳˍ ꓥꓳ ꓐꓯ ꓖꓶ ꓞꓶꓽ ꓦꓶ ꓝꓲˍ ꓥ꓾ ꓦꓲ ꓟ ꓠ ꓥ꓾ ꓗꓳ ꓓꓱ ꓛꓳ ꓞꓹ ꓥ꓿ ꓖꓯ ꓠꓻ ꓫꓵ ꓬꓲ ꓓꓽ ꓟ ꓟꓽ ꓥ ꓧꓶ ꓥ ꓠꓹ ꓖꓳ ꓡꓱˍ ꓟꓲ ꓚꓲ ꓛꓬ ꓗꓳ ꓓꓱ ꓖꓳ ꓡꓱ ꓔꓬ ꓟꓽ ꓢ ꓟ ꓚꓬꓹ ꓪ ꓠꓬ ꓟꓽ ꓡ ꓡ ꓦꓲ ꓘꓴꓽ ꓗꓪ ꓔꓬ ꓟ ꓙꓲˍ ꓥꓳ꓿ ꓮ ꓟꓶ ꓠꓬ ꓤ ꓠꓱ ꓐꓴ ꓕꓳ ꓶ ꓢꓳ ꓝꓲꓸ ꓖꓶ ꓑꓲ ꓡꓺꓳ꓿ ꓤ ꓠꓱ ꓐꓴ ꓙꓲꓳ ꓬꓲꓼ ꓡꓺꓳ꓿ ꓬꓲ ꓪꓽ ꓧꓶ ꓠꓱꓸ ꓐꓯꓼ ꓤ ꓠꓱ ꓐꓴ ꓖꓶ ꓔꓽ ꓧꓳꓽ ꓕꓱ ꓡꓱ ꓔꓬ ꓥꓳ ꓥ꓿ ꓖꓳ ꓡꓱ ꓠꓬꓲ ꓠꓻ ꓫꓵꓽ ꓠꓻ ꓙꓰꓽ ꓠꓬ ꓮ ꓡꓲ ꓗ ꓐꓯˍ ꓟ ꓠꓬ ꓡꓯꓼ ꓫꓵ ꓔꓱꓹ ꓠꓬꓲˍ ꓥꓳ꓿ ꓘꓶꓻ ꓡꓶꓽ ꓓꓴ ꓙꓳˍ ꓐꓯ ꓧꓶ ꓣꓳ ꓕꓱ ꓡꓱ ꓢꓷꓸ ꓡꓯꓽ ꓘꓳ ꓓꓴ ꓥꓳ꓿ ꓠꓴ ꓪꓽ ꓐꓯ ꓓꓴ ꓕꓲ ꓫꓵꓽ ꓫꓵꓽ ꓙꓳˍ ꓥ ꓐꓯ ꓖꓶ ꓡꓯꓼ ꓫꓵ ꓥꓪ ꓠꓴꓽ ꓔꓯ ꓥ ꓟꓲ ꓢꓷꓸ ꓡꓯ ꓝꓲ ꓡꓯ ꓥ꓿ ꓖꓳ ꓡꓱ ꓠꓬꓲ ꓢꓷꓸ ꓝꓲ ꓠꓬ ꓕꓱ ꓟꓬ ꓫꓬꓼ ꓡꓰ ꓥꓳ꓾ ꓕꓱ ꓗꓪ ꓛꓲˍ ꓡꓰ ꓥꓳ꓿ ꓥꓪ ꓠꓬꓲ ꓕꓲ ꓠꓬꓲ ꓫꓵꓽ ꓦ ꓟ ꓕꓱ ꓬꓲꓼ ꓟ ꓟ ꓗꓪ ꓠꓬ ꓕꓱ ꓡꓱ ꓜꓲꓼ ꓪꓴꓸ ꓔꓴˍ ꓥꓳ ꓐꓯˍ ꓟ ꓮꓽ ꓚꓵ ꓢꓴ ꓔꓯ ꓕꓱ ꓡꓱ ꓢꓷꓸ ꓝꓲ ꓩꓴ ꓡ ꓥꓳ ꓥ꓿ ꓢꓲ ꓒꓽ ꓟ ꓤ ꓐꓴ ꓙꓵꓽ ꓗ ꓟ ꓠꓯꓸꓼ ꓗꓪ ꓣꓳ ꓕꓱ ꓡꓱ ꓢꓯꓼ ꓕꓵꓼ ꓢꓲ ꓠꓬꓲ ꓗꓹ ꓘꓶꓽ ꓒꓴˍ ꓥꓳ ꓐꓯ ꓓꓴ ꓟ ꓮꓽ ꓚꓵ ꓢꓴ ꓧꓪ ꓧꓪ꓿